ꓕꓲ ꓟꓵ ꓕꓲ ꓟꓽ ꓗꓪ ꓔꓬ ꓟ ꓠꓲꓹ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓥ ꓡ꓿ ꓠꓬꓲ ꓠꓬꓲ ꓠꓬ ꓜꓲꓻ ꓡꓬ ꓟ ꓠꓬ ꓙ ꓖꓴ ꓕꓲ ꓙꓱ ꓡꓰ ꓐꓰ ꓥꓳ ꓐꓯ ꓟ ꓕꓲ ꓕꓲ ꓒꓳꓹ ꓗꓪ ꓐꓰ ꓠꓲꓹ ꓠꓹ ꓟ ꓞꓳ ꓡꓰ ꓐꓴ ꓓꓴ ꓢꓰꓼ ꓖꓶ ꓪ ꓔꓲ ꓩꓴ ꓡ ꓥꓳ꓿ ꓣꓳ ꓟꓲ ꓠꓲ ꓞꓳ ꓤ ꓮꓽ ꓙꓵ ꓠꓲꓹ ꓘꓴ ꓗꓪ ꓔꓳ ꓙꓱ ꓙꓳˍ ꓡꓳ꓿ ꓣꓳ ꓕꓳ ꓶ ꓢꓪꓸ ꓟ ꓕꓲ ꓙꓵꓹ ꓗꓪ ꓬꓲ ꓧꓶ ꓮ ꓟꓬꓹ ꓪ ꓢꓲ ꓞꓲ ꓔ ꓓꓴ ꓧꓪ ꓠꓲꓹ ꓫꓵˍ ꓡꓳ꓿ ꓧꓪꓸ ꓡꓰ ꓠꓯ ꓣꓳ ꓮ ꓐꓽ ꓮ ꓟ ꓐꓰ ꓠꓬꓲ ꓤ ꓠꓬꓲ ꓟ ꓐꓴ ꓔꓯ ꓬꓲꓻ ꓙ ꓠꓲꓹ ꓫꓵˍ ꓟ ꓔꓳ ꓙꓱ ꓙꓳˍ ꓡꓳ꓿ ꓖꓳ ꓡꓱ ꓐꓰ ꓥ ꓟꓲ ꓕꓱ ꓟ ꓠꓬ ꓚꓵ ꓚꓵ ꓔꓳ ꓙꓱ ꓟ ꓥ ꓢꓲ ꓣꓳ ꓙ ꓟꓶ ꓦ ꓟ ꓠꓬ ꓣꓳ ꓛꓬꓻ ꓦ ꓟ ꓔꓳ ꓙꓱ ꓗꓪ ꓛꓲ ꓡꓰ ꓐꓴˍ ꓠꓬ ꓮꓽ ꓘꓶꓸ ꓗꓹ ꓛꓲ ꓓꓴ ꓥꓳ ꓐꓰ ꓙ ꓟꓶ ꓦ ꓥ ꓟꓲ ꓚꓵ ꓚꓵ ꓗꓹ ꓛꓲˍ ꓟ ꓠꓬ ꓕꓲ ꓑꓹ ꓤ ꓡꓰ ꓥ ꓡꓳ꓿ ꓕꓲ ꓐꓱ ꓠꓬ ꓣꓳ ꓓꓴꓽ ꓙꓽ ꓦ ꓟ ꓔꓳ ꓙꓱ ꓗꓪ ꓟꓽ ꓛꓲ ꓐꓴˍ ꓠꓬ ꓥꓪ ꓜꓲ ꓗꓪ ꓠꓽ ꓮꓸ ꓫꓵ ꓟꓲ ꓥꓳ ꓡꓳꓸ ꓓꓴ ꓟꓽ ꓙꓳ ꓡꓰꓳ ꓐꓯ ꓢꓲ ꓠꓲꓹ ꓟ ꓐꓬ ꓡꓰ ꓢꓴˍ ꓟꓲ ꓣꓳ ꓞꓳ ꓡꓰ ꓐꓴ ꓠꓯꓸꓼ ꓗꓪ ꓮꓽ ꓟꓬꓹ ꓙꓳ ꓔꓬ ꓡꓳ꓿ ꓕꓲ ꓐꓱ ꓠꓬ ꓣꓳ ꓦꓲ ꓘꓴ ꓡ ꓞꓳ ꓮꓽ ꓙꓵ ꓔꓯ ꓓꓳ ꓩꓴ ꓗꓷ ꓢꓲ ꓬꓲ ꓔꓳ ꓙꓱ ꓗꓪ ꓛꓲ ꓠꓹ ꓟ ꓢꓯꓼ ꓕꓴ ꓔꓬ ꓢꓯꓼ ꓟꓲ ꓔꓬ ꓡꓳ꓿ ꓚꓵ ꓚꓵ ꓔꓳ ꓙꓱ ꓗꓪ ꓛꓲ ꓬꓲ ꓐꓴˍ ꓠꓬ ꓣꓳ ꓒ ꓕꓲ ꓗꓪ ꓣꓳ ꓐꓲ ꓕꓲ ꓪꓺꓼ ꓗꓹ ꓛꓲ ꓙ ꓡ ꓢꓴ ꓟꓽ ꓔꓬ ꓗꓷ ꓡꓰ ꓟ ꓟꓲ ꓙꓳˍ ꓡꓳ꓿ ꓚꓵ ꓚꓵ ꓜꓲꓻ ꓐꓯˍ ꓟ ꓠꓬ ꓣꓳ ꓡꓳ ꓖꓪ ꓔꓬ ꓟ ꓖꓶ ꓕꓲ ꓟ ꓡꓰ ꓐꓰ ꓥ ꓡꓳ꓿ ꓟꓽ ꓞꓲ ꓙꓲ ꓖꓴ ꓟꓽ ꓓ ꓟ ꓙ ꓖꓴ ꓡꓰ ꓐꓰ ꓗꓹ ꓡꓳ꓿ ꓣꓳ ꓡꓱꓸ ꓙꓬ ꓕꓯ ꓠꓹ ꓟ ꓡꓰ ꓐꓰ ꓣꓳ ꓜꓲꓻ ꓗꓪ ꓥ ꓟꓲ ꓠꓬꓲ ꓫꓸ ꓟꓬ ꓫꓸ ꓓꓴ ꓠꓬꓲ ꓐꓲ ꓓꓳ ꓓꓴ ꓢꓰꓼ ꓓꓽ ꓪꓴꓽ ꓧꓶ ꓓꓴ ꓕꓱ ꓡꓱ ꓫꓵꓽ ꓮꓽ ꓟꓬꓹ ꓐꓳ ꓖꓶ ꓔꓬ ꓟ ꓥ ꓡꓳ꓿ ꓖꓳ ꓟ ꓑꓶꓸ ꓓꓴ ꓗꓳꓸ ꓗꓷ ꓟ ꓬꓲ ꓘꓴꓽ ꓗꓪ ꓠꓲꓹ ꓟ ꓢ ꓓꓴ ꓙꓳ ꓥ ꓟꓲ ꓠꓲꓹ ꓟ ꓠꓻ ꓓꓴ ꓙꓳ ꓥ ꓟꓲ ꓗꓳꓸ ꓗꓷ ꓟ ꓦꓬꓼ ꓠꓬꓲ ꓔꓯ ꓠꓲꓹ ꓡꓲ ꓢꓲ ꓮ ꓟꓶ ꓡ ꓠꓹ ꓟ ꓦꓬꓼ ꓠꓬꓲ ꓬꓲ ꓘꓴꓽ ꓗꓪ ꓗꓹ ꓛꓲ ꓛꓲ ꓔꓬ ꓙꓰ ꓠꓹ ꓟ ꓢꓰꓽ ꓕꓲ ꓡꓰ꓿ ꓙ ꓖꓴ ꓕꓲ ꓙꓱˍ ꓡꓰ ꓐꓰ ꓫꓸ ꓟ ꓣꓳ ꓜꓲ ꓕꓱ ꓟ ꓗꓪ ꓣꓳ ꓢꓰꓽ ꓕꓴ ꓠꓹ ꓔ ꓟ ꓗꓪ ꓢꓰꓽ ꓕꓴ ꓠꓲꓹ ꓟ ꓫꓸ ꓓꓴ ꓙꓳ ꓡ ꓥ ꓟꓲ ꓠꓲꓹ ꓟ ꓕꓽ ꓐꓬ ꓡꓰ ꓝꓲ꓿ ꓢꓴ ꓡꓰ ꓣꓳ ꓔꓯ ꓠꓬꓲꓸ ꓜꓲ ꓡ ꓥ ꓟꓲ ꓠꓲꓹ ꓟ ꓕꓽ ꓫꓸ ꓣꓳ ꓔꓴ ꓙꓱ ꓗꓪ ꓛꓲ ꓠꓹ ꓟ ꓢꓰꓽ ꓕꓴ꓿ ꓮꓸ ꓫꓵ ꓬꓰ ꓥ ꓟꓲ ꓣꓳ ꓪꓴ-ꓢ ꓔꓯ ꓣꓳ ꓓꓰꓽ ꓪꓽ ꓘꓴ ꓢꓲ ꓢꓰꓽ ꓕꓴˍ ꓠꓬ ꓪꓴ-ꓢ ꓡꓰ ꓣꓳ ꓔꓯ ꓖꓶ ꓡ ꓥꓳ ꓐꓰ ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓢꓰꓼ ꓖꓶ ꓩꓴ ꓡ ꓥꓳ꓿ ꓥ ꓡꓳ ꓘꓳ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪ ꓧꓪ ꓔꓬ꓿